ꓧꓪꓹ ꓠꓬꓲ ꓠꓬꓲ ꓔꓶꓸ ꓫꓵꓽ ꓔꓶ ꓙꓰ ꓔꓶˍ ꓟ ꓚꓴ ꓔꓯ ꓐꓯ ꓟꓴ ꓖꓶˍ ꓟ ꓙꓵꓹ ꓗꓪ ꓦ ꓓꓳ ꓢꓶ ꓔꓶ ꓚꓴ ꓔꓯ ꓐꓯ ꓟꓴ ꓖꓶ ꓩꓴ ꓡ ꓥꓳ꓿ ꓦ ꓓꓳ ꓢꓶ ꓔꓯ ꓠꓬ ꓠꓬꓲ ꓗꓳꓸ ꓕꓳ ꓚ ꓚ ꓦꓲ ꓗꓪ ꓣꓱꓽˍ ꓟ table type, cherry type ꓐꓰ processing type ꓐꓯ ꓢꓲ ꓔꓶ ꓔꓬ ꓟ ꓥꓳ꓿ ꓠꓬꓲ ꓗꓳꓸ ꓞꓲ ꓗꓪ ꓚꓴ ꓫꓬꓼ ꓮꓽ ꓟꓬꓹ ꓙꓳ ꓢꓲ ꓬꓲ ꓢꓶꓽ ꓣꓳˍ ꓟ ꓠꓬꓲ ꓗꓳꓸ ꓞꓲ ꓐꓽˍ ꓟ ꓐꓰ ꓬꓲ ꓡꓲ ꓟ ꓮꓽ ꓟꓬꓹ ꓙꓳˍ ꓟ ꓠꓴ ꓘꓳ ꓞꓹ ꓟ ꓙˍ ꓟ ꓔꓯ ꓠꓱꓸ ꓐꓯꓼ ꓕꓯꓽ ꓢꓲ ꓜꓲꓽ ꓘꓴˍ ꓟ ꓪꓴꓸ ꓠꓬꓲ ꓬꓲ ꓫꓵꓸ ꓙˍ ꓟ ꓗꓪ ꓣꓱꓽ ꓬꓯꓼ ꓡꓳ꓿ ꓚ ꓚ ꓦꓲ ꓗꓪ ꓣꓱꓽˍ ꓟ ꓐꓰ table type ꓦ ꓓꓳ ꓢꓶ ꓐꓴ ꓠꓬ ꓬꓲ ꓢꓶꓽ ꓪꓴꓽˍ ꓗꓪ ꓛꓲ ꓙꓳ ꓢꓲ ꓬꓲ ꓠꓲꓹ ꓟ ꓟꓲ ꓬꓲ ꓗꓳꓸ ꓢꓶꓽ ꓡꓲ ꓐꓰ ꓮꓽ ꓟꓬꓹ ꓟ ꓙꓳ꓿ ꓠꓴ ꓘꓳ ꓮꓽ ꓘꓶꓸ ꓟꓽ ꓙ ꓟ ꓗꓪ ꓪ ꓜꓲ ꓔꓶ ꓒꓵꓽ ꓡ ꓡꓳ꓿ Cherry type ꓦ ꓓꓳ ꓢꓶ ꓗꓪ ꓠꓬ ꓛꓲ ꓢꓯꓼ ꓮꓽ ꓟꓬꓹ ꓙꓳˍ ꓡꓳ꓿ ꓬꓲ ꓜꓲ ꓗꓪ ꓠꓬ ꓬꓲ ꓞꓳꓹ ꓓꓻ ꓞꓳꓹ ꓖꓶˍ ꓟ ꓐꓰ ꓬꓲ ꓓꓻ ꓞꓳꓹ ꓖꓶ ꓟꓽ ꓛꓵ ꓟ ꓐꓯ ꓢꓲ ꓠꓬꓲ ꓙꓰ ꓙꓳˍ ꓥꓳ꓿ ꓦ ꓓꓳ ꓢꓶ ꓜꓲ ꓔꓯ ꓠꓴ ꓘꓳ ꓡꓱˍ ꓟ ꓗꓪ ꓔꓶ ꓒꓵꓽ ꓡ ꓓꓻ ꓡꓳ꓿ ꓠꓬꓲ ꓟ ꓗꓴꓷꓼ ꓗꓪ ꓠꓬ ꓟꓸ-ꓓ-ꓡꓰ-ꓔꓬꓲ꓾ ꓟ-ꓗꓴꓷ-ꓔꓬꓲ꓾ ꓢꓲ-ꓗꓷ-ꓔꓬꓲ ꓐꓰ ꓫꓬꓹ ꓗꓴꓷꓼ ꓫꓴ ꓐꓴ ꓗꓪ ꓟꓬꓽ ꓠꓬꓲ ꓔꓶ ꓔꓬ ꓟ ꓥꓳ꓿ ꓦ ꓓꓳ ꓢꓶ ꓜꓲ ꓠꓬ ꓡꓱꓸ ꓢꓯꓼ ꓔꓯ ꓧꓳꓽˍ ꓡꓳ꓿ ꓠꓴ ꓘꓳ ꓮꓽ ꓘꓶꓸ ꓞꓹ ꓟ ꓐꓰ ꓠꓴ ꓘꓳ ꓮꓽ ꓘꓶꓸ ꓙˍ ꓟ ꓗꓪ ꓬꓲ ꓞꓲ ꓫꓵꓽ ꓗꓪ ꓡꓳ꓿ ꓦ ꓓꓳ ꓢꓶ ꓜꓲ ꓔꓯ ꓠꓴ ꓟ ꓢꓲ ꓢꓲ ꓔꓶ ꓒꓵꓽ ꓡ ꓓꓻ ꓡꓳ꓿ ꓗꓴ ꓡꓱ ꓥ ꓟꓲ ꓬꓲ ꓙ ꓐꓱ ꓗꓴ ꓗꓪ ꓠꓽ ꓔꓶ ꓟ ꓓ꓿ ꓦ ꓓꓳ ꓢꓶ ꓗꓪ ꓠꓬ ꓮꓽ ꓟꓬꓹ ꓙꓳ ꓙꓳˍ ꓡꓳ꓿ ꓬꓲ ꓢꓶꓽ ꓗꓪ ꓠꓬ ꓬꓲ ꓫꓵꓽ ꓫꓵꓽ ꓐꓰ ꓬꓲ ꓧꓪꓽ ꓧꓪꓽ ꓐꓯ ꓢꓲ ꓘꓶꓽ ꓔ ꓟ ꓥ ꓡꓳ꓿ ꓩꓲ ꓞꓲ ꓟꓵ ꓛꓵꓽ ꓐꓴ ꓔꓯ ꓬꓲ ꓟꓲ ꓫꓬꓹ ꓕꓯ ꓕꓲ ꓧꓪꓹ ꓧꓳꓽ ꓖꓶ ꓖꓶ ꓢꓲ ꓬꓲ ꓟꓲ ꓗꓪ ꓟꓳꓼ ꓫꓬꓹ ꓡꓲ ꓖꓶˍ ꓕꓯ ꓕꓲ ꓧꓪꓹ꓾ ꓬꓲ ꓪꓰ ꓪꓰˍ ꓕꓯ ꓕꓲ ꓧꓪꓹ꓾ ꓬꓲ ꓢꓶꓽ ꓓꓵꓽ ꓡ ꓕꓯ ꓕꓲ ꓧꓪꓹ꓾ ꓬꓲ ꓢꓶꓽ ꓬꓲ ꓪꓴꓸ ꓧꓹ ꓕꓯ ꓕꓲ ꓧꓪꓹ꓾ ꓬꓲ ꓢꓶꓽ ꓠꓬꓲꓽ ꓧꓪꓹ ꓕꓲ ꓧꓪꓹ ꓧꓹ ꓕꓯ ꓕꓲ ꓧꓪꓹ ꓧꓳꓽ ꓖꓶ ꓠꓯꓹ ꓡꓳ꓿ ꓦ ꓓꓳ ꓢꓶ ꓜꓲ ꓬꓲ ꓚꓰ ꓠꓬ ꓟꓲ ꓚ ꓠꓯꓸ ꓘꓪ ꓮꓽ ꓠꓯꓸ ꓠꓯꓸ ꓚ ꓓꓴ ꓙꓰˍ ꓟ ꓑꓶꓸ ꓓꓴ ꓬꓲ ꓟꓲ ꓔꓯ ꓮꓽ ꓠꓯꓸ ꓠꓯꓸ ꓘꓪ ꓖꓶ ꓠꓽ ꓔ ꓡꓳ꓿ ꓙꓳ ꓙꓳ ꓡꓰ ꓫꓸ ꓔ ꓟ ꓬꓲ ꓟꓲ ꓗꓪ ꓕꓲ ꓚ ꓐꓰ ꓕꓲ ꓚ ꓠꓬꓲ ꓡꓯꓼ ꓟ ꓗꓷ ꓢꓲ ꓬꓲ ꓫꓵꓸ ꓕꓲ ꓢꓶꓽ ꓪꓰ ꓕꓲ ꓢꓶꓽ ꓠꓬꓲ ꓗꓴ ꓞ ꓗꓪ ꓕꓲ ꓡꓯꓼ ꓟ ꓞꓲ ꓗꓷ ꓢꓲ ꓬꓲ ꓫꓵꓸ ꓫꓵꓸ ꓗꓷ ꓠꓯꓹ ꓥ꓿ ꓫꓵꓽ ꓓꓳ ꓡꓰ ꓠꓬ ꓬꓲ ꓫꓵꓸ ꓕꓯ ꓢꓲ ꓗꓪ ꓩꓲ ꓞꓲ ꓟꓵ ꓛꓵꓽ ꓐ ꓐ ꓡꓰ ꓑꓲꓸ ꓗꓷ ꓗꓷ ꓠꓯꓹ ꓡꓳ꓿ ꓝꓮꓲ ꓠꓬ ꓬꓲꓻ ꓙ ꓮꓽ ꓟꓬꓹ ꓧꓳꓽ ꓗꓷ ꓢꓲ ꓚ ꓜꓲ ꓬꓲ ꓜꓴ ꓫꓵꓸ ꓜꓴ ꓚ ꓒꓶꓽ ꓐꓴ ꓐꓰ ꓑꓲꓸ ꓗꓷ ꓠꓯꓹ ꓥ꓿ ꓬꓲ ꓟꓲ ꓗꓪ ꓬꓲꓻ ꓙ ꓧꓳꓽ ꓗꓷ ꓕꓯ ꓠꓯꓼ ꓙꓵꓹ ꓕꓯ ꓧꓳꓽ ꓗꓷ ꓠꓬ ꓪꓽ ꓜꓲ ꓙꓲˍ ꓡꓳ꓿ ꓬꓲ ꓫꓵꓸ ꓗꓪ ꓐꓰ ꓬꓲ ꓜꓲ ꓡꓲ ꓤ ꓣꓱꓽ ꓓꓳ ꓡ ꓗꓸ ꓠꓯꓸ 32 ꓗꓪ ꓐꓰ 35 ꓠꓬꓲ ꓟꓽ ꓥ ꓠꓬ ꓬꓲ ꓜꓲ ꓡꓲ ꓤ ꓗꓪ ꓬꓲ ꓒꓬꓽ ꓞꓳ ꓒꓬꓽ ꓗꓪ ꓐꓰ ꓦꓲ ꓒꓬꓽ ꓞꓲ ꓣꓱꓽ ꓓꓳ ꓡ ꓕꓯ ꓔꓶ ꓠꓯꓹ ꓟ ꓬꓲ ꓟꓲ ꓗꓪ ꓚꓵ ꓔꓶ ꓓꓻ ꓡꓳ꓿ ꓬꓲ ꓜꓲ ꓡꓲ ꓤ ꓚꓵ ꓔꓶ ꓕꓯ ꓬꓲ ꓚꓰ ꓟꓽ ꓠ ꓡꓰ ꓠ ꓢ ꓟꓳ ꓠ ꓔ ꓡꓳ꓿ ꓬꓲ ꓜꓲ ꓚꓵ ꓔꓶ ꓙꓵꓹ ꓠꓬ ꓟꓶꓽ ꓘꓶꓽ ꓟꓶꓽ ꓞꓹ ꓡꓬꓼ ꓡꓬ ꓕꓯ ꓥ ꓠꓯꓹ ꓡꓳ꓿ ꓬꓲ ꓜꓲ ꓚꓵ ꓔꓶ ꓗꓷ ꓗꓸ ꓠꓯꓸ 15 ꓠꓬꓲ ꓞꓲ ꓙꓳ ꓡ ꓕꓯ ꓬꓲ ꓪꓴꓸ ꓕꓲ ꓧꓪꓹ ꓬꓲ ꓟꓲ ꓗꓪ ꓘꓪ ꓢꓴ ꓗꓷ ꓢꓲ ꓩꓲ ꓞꓲ ꓧꓳꓽ ꓗꓷ ꓠꓯꓹ ꓡꓳ꓿ ꓝꓮꓲ ꓠꓬ ꓔꓶ ꓔ ꓟ ꓦ ꓓꓴ ꓢꓶꓽ ꓝꓲ ꓠꓬ ꓬꓲ ꓓꓻ ꓞꓳ ꓖꓶˍ ꓟ ꓬꓲ ꓜꓲ ꓥ ꓕꓯ ꓠꓽ ꓗꓳ ꓕꓲ ꓚꓵꓹ ꓗꓪ ꓬꓲ ꓓꓻ ꓞꓳ ꓗꓷ ꓠꓯꓹ ꓡꓳ꓿ ꓬꓲ ꓢꓶꓽ ꓧꓹ ꓕꓯ ꓠꓬ ꓬꓲ ꓢꓶꓽ ꓪꓴꓽ ꓡ ꓗꓸ ꓠꓯꓸ ꓠꓲꓹ ꓫꓵˍ ꓟ ꓕꓲ ꓚꓵꓹ ꓗꓪ ꓧꓹ ꓓꓻ ꓡꓳ꓿ ꓮ ꓟꓶ ꓐꓯ ꓟꓴ ꓗꓷ ꓗꓷ ꓟ ꓠꓬ ꓔꓶ ꓫꓵꓽ ꓔꓶ ꓙꓰ ꓗꓷ ꓟ ꓚꓳ ꓗꓪ ꓐꓰ ꓦ ꓓꓴ ꓢꓶꓽ ꓔꓶ ꓙꓳ ꓥ ꓡꓳ꓿ ꓠꓽ ꓠꓹ ꓢꓯꓼ ꓗꓷ ꓔ ꓞꓳ ꓬꓲꓼ ꓤ ꓠꓬꓲ ꓤ ꓐꓴ ꓮꓽ ꓙꓵ ꓔꓯ ꓮꓽ ꓗꓷ ꓫ ꓟꓳ꓿